ꓙꓲ-ꓢꓴ ꓔꓯ ꓧꓪꓸ ꓧꓪ꓿ ꓠꓬꓲ ꓠꓬꓲ ꓪꓴ-ꓢ ꓡꓰ ꓪꓴ-ꓢ ꓣꓱꓽ ꓛꓰ ꓠꓯꓸ ꓘꓴꓽ ꓗꓪ ꓕꓱ ꓡꓱ ꓧꓪꓸ ꓧꓪ ꓦꓬꓼ ꓠꓬꓲ ꓗꓳꓸ ꓟꓶ ꓠꓬꓲ ꓪꓴ-ꓢ ꓔꓯ ꓓꓽ ꓪꓴꓸ ꓮꓽ ꓘꓶꓸ ꓫꓸ ꓟꓳ ꓐꓯ ꓠꓲꓹ ꓫꓸ ꓥ꓿ 2025 ꓘꓳꓼ ꓗꓪ ꓬꓲ ꓪꓴꓸ ꓕꓲ ꓧꓪꓹ ꓟꓸ ꓟꓲ ꓗꓪ ꓐꓰ ꓕꓱ ꓡꓱ ꓬꓲꓼ ꓠꓬꓲꓸ ꓡꓯꓽ ꓘꓳ ꓠꓹ ꓟ ꓕꓱ ꓡꓱ ꓬꓲ ꓙꓲ ꓘꓳ ꓣꓴ ꓟꓶˍ ꓟ ꓬꓲ ꓪꓴꓸ ꓕꓲ ꓧꓪꓹ ꓟ ꓥꓳ꓿ ꓖꓶ ꓡ ꓢꓴ ꓟꓸ ꓒ ꓔꓯ ꓖꓶ ꓮꓽ ꓘꓶꓸ ꓫꓸ ꓟꓳ ꓪ꓿ ꓖꓳ ꓡꓱ ꓠꓬꓲ ꓠꓬꓲ ꓣꓳ ꓕꓲ ꓗꓪ ꓞꓳ ꓤ ꓟꓬꓽ ꓟ ꓜꓲꓼ ꓐꓯ ꓟꓽ ꓘꓪ ꓥ ꓕꓲ ꓗꓪ ꓜꓲꓼ ꓛꓲ ꓡ ꓢꓴ ꓪꓴ-ꓢ ꓔꓯ ꓠꓲꓹ ꓠꓴ ꓢꓲ ꓠꓬꓲ ꓕꓲ ꓗꓪ ꓜꓲꓼ ꓛꓲ ꓡ ꓢꓴ ꓮꓽ ꓙꓵ ꓢꓴ ꓔꓯˍ ꓟꓲ ꓕꓲ ꓗꓪ ꓐꓰ ꓘꓶꓸ ꓞꓳ ꓒꓴˍ ꓥꓳ꓿ ꓠꓬꓲ ꓠꓬꓲ ꓖꓳ ꓫꓵꓽ ꓠꓬꓲ ꓫꓵꓽ ꓠꓬ ꓮꓽ ꓘꓶꓸ ꓟꓽ ꓐꓯ ꓔꓬ ꓥ ꓕꓲ ꓑꓹ ꓠꓬ ꓟꓸ ꓟꓲ ꓗꓪ ꓐꓰ ꓣꓳ ꓠꓬꓲ ꓠꓬꓲ ꓤ ꓖꓴ ꓡꓰ ꓙꓻ ꓡꓯꓽ ꓘꓳ ꓠꓹ ꓟ ꓣꓳ ꓓꓴꓽ ꓙꓽ ꓠꓬꓲ ꓠꓹ ꓟ ꓟꓸ ꓟꓲ ꓠꓬ ꓬꓲ ꓚꓰ ꓪꓴꓸ ꓕꓳ ꓶ 25 ꓕꓱ꓾ ꓬꓲ ꓚꓰ ꓪꓴꓸ ꓕꓳ ꓶ 25 ꓕꓱ ꓟ ꓠꓯꓸ ꓘꓴꓽ ꓗꓪ 27 ꓝꓲꓸ ꓗꓪ ꓐꓰ 34 ꓝꓲꓸ ꓗꓪ ꓛꓲ ꓟ ꓟꓸ ꓟꓲ ꓖꓳ ꓗꓪ ꓐꓰ ꓣꓳ ꓔꓲꓸ ꓤ ꓓꓴꓽ ꓙꓽ ꓠꓬꓲ ꓠꓹ ꓟ ꓖꓳ ꓡꓱ ꓙ ꓖꓶ ꓔ ꓥ꓿ ꓕꓱ ꓟ ꓕꓱ ꓟ ꓐꓯ ꓶ ꓕꓯ ꓗꓪ ꓣꓳ ꓟꓲ ꓠꓯ ꓗꓪ ꓕꓲ ꓫꓵꓽ ꓫꓵꓽ ꓮꓽ ꓘꓶꓸ ꓣꓱꓽ ꓬꓯꓼ ꓡ ꓕꓽ ꓮ ꓡꓲ ꓟ ꓖꓶ ꓠꓯ ꓠꓯ ꓟꓴ ꓕꓲ ꓙꓵꓽ ꓙꓵꓽ ꓮꓽ ꓘꓶꓸ ꓣꓱꓽ ꓬꓯꓼ ꓡ ꓐꓯ ꓕꓽ ꓮ ꓟꓬ ꓒꓴ ꓫꓵꓽ ꓶꓻ ꓤ ꓖꓶ ꓠꓲ ꓕꓯ ꓕꓯ ꓗꓪ ꓡꓰ ꓪꓴꓽ ꓪꓴꓽ ꓫꓵꓽ ꓪꓴꓸ ꓡꓰ ꓬꓲ ꓫꓵꓽ ꓪꓴꓸ ꓡꓰ ꓬꓲ ꓫꓵꓽ ꓐꓯ ꓠ ꓔ ꓪ ꓡꓰ ꓠꓯ ꓥꓳ ꓡꓰ ꓪꓴꓸ ꓡꓰ ꓫꓵꓽ ꓞꓳ ꓤ ꓮ ꓡꓲ ꓟ ꓔꓯ ꓟꓲ ꓖꓳ ꓡꓱ ꓫꓵꓽ ꓔꓳꓹ ꓜꓳꓽ ꓟ ꓔꓯ ꓚꓽ ꓪ ꓓ꓿ ꓔꓯ ꓪ ꓛꓲ ꓟ ꓗꓪ ꓥꓪ ꓚꓳ ꓒꓯꓹ ꓐꓯ ꓕꓽ ꓮꓽ ꓫꓵ ꓕꓽ ꓥꓪ ꓢ ꓗꓷ ꓕꓲ ꓗꓹ ꓧꓪ ꓐꓯ ꓢꓲ ꓪꓴꓸ ꓡꓰ ꓚꓳ ꓒꓯꓹ ꓔꓯ ꓗꓷ ꓢꓷꓸ ꓔ ꓢꓴ ꓕꓲ ꓜꓲ ꓟ ꓔꓯ ꓪꓴꓸ ꓡꓰ ꓐꓯ ꓓ꓿ ꓪꓴꓸ ꓡꓰ ꓚꓳ ꓒꓯꓹ ꓟꓬꓱ ꓒꓽ ꓔꓯ ꓠꓲ ꓖꓶ ꓪꓴꓸ ꓡꓰ ꓐꓱ ꓠꓯ ꓔꓯ ꓪ ꓛꓲ ꓟ ꓗꓪ ꓪꓴꓸ ꓡꓰ ꓪꓴꓸ ꓡꓰ ꓕꓯ ꓕꓯ ꓪꓴꓽ ꓡꓳ ꓫꓵꓽ ꓪ ꓥ ꓠꓬ ꓠꓻ ꓢꓲ ꓠꓯ ꓥꓳ ꓡꓰ ꓕꓲ ꓫꓵꓽ ꓫꓵꓽ ꓪꓴꓸ ꓡꓰ ꓘꓶꓸ ꓜꓲꓼ ꓙꓰ ꓢꓲ ꓠꓲ ꓪꓴꓸ ꓡꓰ ꓪꓴꓽ ꓡꓳ ꓫꓵꓽ ꓔꓶ ꓙꓳ ꓪꓴꓸ ꓗꓪ ꓛꓳ ꓡꓯ ꓐꓯ ꓖꓶ ꓪꓴꓸ ꓡꓰ ꓐꓱ ꓠꓯ ꓪ ꓕꓲ ꓟ ꓟꓸ ꓟꓲ ꓔꓯ ꓛꓳ ꓟꓳ ꓕꓽ ꓪꓴꓸ ꓟ ꓔꓯ ꓖꓶ ꓓꓴꓽ ꓙ ꓛꓲ ꓡ꓿ ꓪ ꓕꓽ ꓞꓳ ꓤ ꓗꓳ ꓡꓳ ꓗꓪ ꓒꓬꓱꓼ ꓔꓬ ꓟ ꓕꓲ ꓟ ꓠꓬ ꓮ ꓡꓲ ꓟ ꓠꓯꓸ ꓘꓴꓽ ꓗꓪ ꓖꓶ ꓪꓴꓸ ꓡꓰ ꓕꓲ ꓖꓶ ꓗꓪ ꓪꓴꓸ ꓡꓰ ꓔꓳꓹ ꓜꓳꓽ ꓥ ꓡꓰ꓿ ꓮꓽ ꓘꓶꓸ ꓜꓲꓼ ꓜꓲꓼ ꓡ ꓕꓽ ꓮ ꓠꓬꓲ ꓒꓴ ꓕꓲ ꓟ ꓖꓶ ꓠꓲ ꓕꓯ ꓕꓯ ꓗꓪ ꓪꓴꓸ ꓡꓰ ꓪꓴꓽ ꓩꓴ ꓫꓵꓽ ꓪꓴꓸ ꓡꓰ ꓞꓳ ꓤ ꓠꓯꓸ ꓘꓴꓽ ꓗꓪ ꓪꓴꓸ ꓡꓰ ꓫꓵꓽ ꓔꓳꓹ ꓜꓳꓽ ꓝꓪ ꓥ꓾ ꓪꓴꓸ ꓡꓰ ꓫꓵꓽ ꓙꓳˍ ꓥ ꓐꓯ ꓠꓴ ꓖꓳ ꓟ ꓡꓰ ꓐꓰ ꓠꓬꓲ ꓠꓬꓲ ꓗꓪ ꓟꓸ ꓟꓲ ꓗꓪ ꓐꓰ ꓕꓲ ꓗꓪ ꓢꓴ ꓢꓯ ꓬꓲ ꓚꓰ ꓪꓴꓸ ꓕꓳ ꓶ 25 ꓕꓱ ꓟ 27 ꓝꓲꓸ ꓗꓪ ꓐꓰ 34 ꓝꓲꓸ ꓟ ꓠꓯꓸ ꓘꓴꓽ ꓗꓪ ꓙꓳˍ ꓟ ꓠꓬ ꓬꓰ-ꓢꓴˍ ꓐꓰ ꓬꓰ-ꓢꓴ ꓡꓰ ꓮ ꓥ ꓤ ꓪꓴꓽ ꓙꓳ ꓪꓽ ꓪꓴꓽ ꓗꓷ ꓟ ꓟꓸ ꓟꓲ ꓗꓪ ꓐꓰ ꓣꓳ ꓔꓲ ꓤ ꓗꓴ ꓮ ꓡꓯ ꓣꓳ ꓓꓴꓽ ꓙꓽ ꓠꓹ ꓟ ꓥꓳ꓿ ꓥꓪ ꓡꓰ ꓵ ꓩꓴ ꓡ ꓠꓲ ꓬꓲ ꓚꓰ ꓪꓴꓸ ꓕꓳ ꓶ 25 ꓕꓱ 27 ꓝꓲꓸ ꓗꓪ ꓐꓰ 34 ꓝꓲꓸ ꓗꓪ ꓛꓲ ꓬꓰ-ꓢꓴ ꓡꓰ ꓬꓲ ꓤ ꓪꓴꓽ ꓙꓲ ꓪꓽ ꓪꓴꓽ ꓗꓷ ꓟ ꓕꓱ ꓟ ꓠꓬ ꓕꓱ ꓟꓳꓼ ꓔꓲ ꓥꓳ ꓥ꓿ ꓤ ꓠꓱ ꓕꓱ ꓠꓬꓲꓽ ꓫꓵꓸ ꓟ ꓪꓴꓽ ꓡ ꓠꓬ ꓬꓰ-ꓢꓴ ꓠꓽ ꓡꓲ ꓛꓲ ꓧꓪꓽ ꓢꓰꓼ ꓒ ꓒꓬꓱꓼ ꓡꓺꓳ꓿ ꓖꓳ ꓡꓱ ꓥ ꓟꓲ ꓬ-ꓗꓴ ꓠꓬ ꓢꓲ ꓡꓲ ꓐꓰ ꓦꓲ ꓗꓪ ꓔꓬ ꓠꓲꓹ ꓫꓵˍ ꓟ ꓫꓱꓹ ꓙꓳˍ ꓡꓳ꓿ 28 ꓝꓲ ꓬꓰ-ꓢ-ꓡꓰ ꓬꓰ-ꓢꓴ ꓔꓯ ꓠꓲꓹ ꓠꓴˍ ꓟ ꓠꓬ ꓬꓰ-ꓢꓴ ꓡꓰ ꓬꓲ ꓔꓯ ꓡꓲ ꓛꓲ ꓧꓪꓽ ꓟ ꓠ ꓠ ꓖꓶ ꓤꓹ ꓠꓬꓲ ꓥ ꓡꓳ꓿ ꓖꓳ ꓡꓱ ꓥ ꓟꓲ ꓤ-ꓐꓱ-ꓘꓹ ꓠꓽ ꓬ-ꓗꓴ ꓔꓯ ꓠꓲꓹ ꓠꓴˍ ꓡꓳ꓿ 29 ꓝꓲ ꓕꓲ ꓠꓬꓲ ꓙꓳˍ ꓠꓬ ꓬ-ꓗꓴ ꓠꓽ ꓮꓸ ꓠꓳꓸ ꓒ ꓡ ꓚꓬꓸ ꓔꓬ ꓕꓯ ꓡꓲ ꓛꓲ ꓗꓪ ꓐꓰ ꓬꓰ-ꓢꓴ ꓬꓲꓼ ꓛꓲ ꓡ ꓢꓲ ꓮꓽ ꓘꓶꓸ ꓦꓲ ꓟꓶˍ ꓡꓳ꓿ 30 ꓝꓲ ꓬꓰ-ꓢꓴ ꓡꓰ ꓬ-ꓗꓴ ꓔꓯ ꓥꓪ ꓮꓽ ꓘꓶꓸ ꓦꓲ ꓟꓶˍ ꓡꓳ꓿ ꓠꓲꓹ ꓠꓲꓹ ꓟ ꓖꓳ ꓟ ꓥꓪ ꓔꓯ ꓮꓸ ꓔꓲꓸ ꓖꓶ ꓤ ꓡꓯ ꓐꓯˍ ꓡꓳ꓿ ꓖꓳ ꓟ ꓑꓶꓸ ꓓꓴ ꓬꓲ ꓔꓯ ꓬꓲꓼ ꓓꓳ ꓟꓶ ꓐꓰ ꓘꓴˍ ꓡꓳ꓿ 31 ꓝꓲ ꓖꓳ ꓡꓱ ꓠꓬ ꓬ-ꓗꓴ ꓡꓰ ꓠꓴ ꓤ ꓪꓴꓽ ꓙꓲꓽ ꓪ ꓥꓪ ꓔꓯ ꓧꓶꓸ ꓕꓯ ꓪꓴꓽ ꓖꓶ ꓡꓯ ꓐꓯˍ ꓕꓯ 32 ꓝꓲ ꓬꓰ-ꓢꓴ ꓡꓰ ꓥ ꓛꓲˍ ꓡꓳ꓿ ꓥꓪ ꓟꓷꓼ ꓫꓵˍ ꓐꓰ ꓗꓹ ꓠꓬꓲ ꓤ ꓪꓴꓽ ꓙꓲꓽ ꓪ ꓕꓱ ꓟ ꓥꓪ ꓐꓱ ꓶ ꓮꓸ ꓫꓵ ꓙꓲ ꓖꓴ ꓟꓽ ꓙꓳ ꓐꓯˍ ꓡꓳ꓿ 33 ꓝꓲ ꓖꓳ ꓕꓯ ꓬ-ꓗꓴ ꓡꓰ ꓖꓳ ꓡꓱ ꓥ ꓠꓬ ꓮ ꓟꓶ ꓥꓪ ꓔꓯ ꓪꓴꓽ ꓙꓱꓽ ꓖꓶ ꓡꓯ ꓐꓯˍ ꓕꓯ ꓬꓰ-ꓢꓴ ꓠꓬ ꓬꓲ ꓔꓯ ꓪꓴꓽ ꓙꓱꓽ ꓖꓶ ꓢꓲ ꓬꓲ ꓤ ꓪꓴꓽ ꓙꓲꓽ ꓪ ꓪꓴꓽ ꓖꓶˍ ꓡꓳ꓿ 34 ꓝꓲ ꓬ-ꓗꓴ ꓡꓰ ꓬꓰ-ꓢꓴ ꓔꓯ ꓑ ꓑ ꓐꓰ ꓮꓸ ꓠꓳ ꓒ ꓡ ꓖꓶ ꓗꓷ ꓠꓬ ꓤ ꓢꓲ ꓙꓰ ꓗꓷꓳ꓿ ꓬꓰ-ꓢꓴ ꓠꓽ ꓬꓲ ꓤ ꓪꓴꓽ ꓙꓲꓽ ꓪ ꓔꓯ ꓟꓳꓻ ꓟꓽ ꓟꓴ ꓢꓲ ꓖꓳ ꓡꓱ ꓬꓰˍ ꓡꓳ꓿ ꓥ ꓪ ꓓꓴ ꓗꓪ ꓐꓰ ꓣꓳ ꓔꓲ ꓤ ꓓꓴꓽ ꓙꓽ ꓠꓬꓲ ꓠꓹ ꓟ ꓮꓽ ꓢꓴ ꓢꓯꓸ ꓘꓶꓽ ꓒꓴ ꓗꓪ ꓖꓶ ꓔꓲ ꓐꓰ ꓗꓷꓳ ꓥ꓿ ꓔꓯ ꓗꓪ ꓓꓴꓽ ꓙꓽ ꓠꓬꓲ ꓓꓴ ꓢ ꓡꓲ ꓫꓵꓽ ꓛꓲ ꓙꓳˍ ꓥ ꓥꓳ ꓡꓰ ꓖꓳ ꓡꓱ ꓮ ꓔꓲ ꓔꓲ ꓤ ꓪꓴꓸ ꓡꓰ ꓓꓴꓽ ꓙꓽ ꓠꓬꓲ ꓢꓲ ꓠꓲ ꓗꓳ ꓑꓳ ꓔ ꓑꓳꓸ ꓔꓲ ꓓꓴꓽ ꓙꓽ ꓠꓬꓲ ꓠꓹ ꓟ ꓠꓬ ꓬꓲ ꓪꓴꓸ ꓕꓲ ꓫꓵꓽ ꓠꓬ ꓕꓱ ꓡꓱ ꓥꓳ꓿ ꓪꓴꓽ ꓗꓷ ꓟ ꓮꓸ ꓫꓵ ꓣꓳ ꓶꓻ ꓤ ꓮꓸ ꓫꓵ ꓥ ꓐꓯ ꓡꓰ ꓥ꓿ ꓕꓲ ꓫꓵꓽ ꓫꓵꓽ ꓟ ꓶꓻ ꓤ ꓠꓬ ꓪꓴꓽ ꓗꓷ ꓕꓽ ꓥꓳ ꓡꓰ ꓣꓳ ꓪꓴꓻ ꓡ ꓟꓽ ꓙꓵꓹ ꓫꓵꓽ ꓖꓶ ꓙꓳˍ ꓐꓷ ꓥ꓿ ꓓꓴꓽ ꓙꓽ ꓖꓳ ꓡꓱ ꓧꓪ ꓟꓲꓽ ꓠꓬꓲ ꓕꓽ ꓠꓯꓸ ꓥꓳ ꓡꓰ ꓣꓳ ꓪꓴꓸ ꓡꓰ ꓚꓽ ꓚꓽ ꓖꓶ ꓥꓳ ꓖꓳ ꓟ ꓠꓬ꓿ ꓮ ꓕꓽ ꓕꓲ ꓫꓵꓽ ꓫꓵꓽ ꓟ ꓠꓬ ꓣꓳ ꓠꓲ ꓪꓴꓽ ꓗꓷ ꓖꓶ ꓠꓲ ꓣꓳ ꓫꓵꓸ ꓡ ꓙꓵꓹ ꓫꓵꓽ ꓖꓶ ꓙꓳˍ ꓐꓷ꓿ ꓖꓳ ꓡꓱ ꓫꓵꓽ ꓗꓹ ꓐꓷ꓿ ꓖꓳ ꓡꓱ ꓠꓬꓲ ꓕꓱ ꓟ ꓗꓪ ꓐꓰ ꓪꓴꓸ ꓕꓲ ꓫꓵꓽ ꓠꓬ ꓖꓳ ꓡꓱ ꓠꓬꓲ ꓫꓵꓽ ꓖꓳ ꓡꓱ ꓙꓳˍ ꓥꓳ ꓡꓰ ꓪꓴꓽ ꓗꓷ ꓕꓽ ꓣꓳ ꓫꓵꓸ ꓡ ꓠꓹ ꓪꓴꓽ ꓫꓵꓽ ꓖꓶ ꓙꓳˍ ꓬꓲ ꓒꓴ ꓬꓲ ꓐꓶꓹ ꓖꓶ ꓢꓲ ꓠꓲ ꓥꓳ ꓡꓰ ꓥ ꓠꓬ ꓪꓴꓽ ꓗꓷ ꓕꓽ ꓪꓴꓸ ꓡꓰ ꓮ ꓕꓽ ꓡꓰ ꓫꓸ ꓟꓽ ꓙꓲ ꓫꓵꓽ ꓪꓴꓸ ꓡꓰ ꓕꓲ ꓫꓵꓽ ꓙꓳˍ ꓟ ꓔꓯ ꓖꓳ ꓡꓰ ꓡꓳꓸ ꓢꓷ ꓪ ꓓꓻ ꓥ꓿ ꓪꓴꓸ ꓔꓯ ꓗꓪ ꓡꓳꓸ ꓠꓬꓲ ꓕꓽ ꓠꓬ ꓕꓱ ꓟ ꓬꓰ-ꓢꓴˍ ꓐꓰ ꓬ-ꓗꓴ ꓟꓸ ꓟꓲ ꓕꓱ ꓠꓬꓲ ꓫꓵꓸ ꓬꓲ ꓠꓬꓲ ꓫꓵꓸ ꓟꓸ ꓟꓲ ꓔꓯ ꓡꓳꓸ ꓠꓬꓲ ꓕꓽ ꓔꓯ ꓗꓪ ꓬꓰ-ꓢꓴ ꓠꓬ ꓧꓪꓽ ꓧꓪ ꓒ ꓥ ꓖꓳ ꓡꓱ ꓐꓯ ꓔ ꓥꓳ ꓡꓰ ꓧꓪꓽ ꓢꓰꓼ ꓒ ꓥ ꓐꓷ꓿ ꓖꓳ ꓥ ꓕꓯ ꓮ ꓡ ꓬ-ꓗꓴ ꓕꓱ ꓟ ꓠꓬ ꓮ ꓡꓲ ꓫꓵꓽ ꓕꓲ ꓣꓳ ꓥ ꓐꓷˍ ꓐꓯ ꓕꓽ ꓠꓬ ꓬ-ꓗꓴ ꓠꓬ ꓦꓲ ꓗꓪ ꓢꓲ ꓡꓲ ꓐꓰ ꓔꓬ ꓠꓲ ꓫꓱꓸ ꓫꓵꓽ ꓡ ꓞꓳ ꓖꓳ ꓡꓱ ꓫꓵꓽ ꓕꓲ ꓣꓳ ꓥ ꓐꓯ ꓖꓳ ꓡꓱ ꓐꓯ ꓔ ꓟ ꓥꓳ꓿ ꓬꓲ-ꓢ ꓠꓬ ꓬꓲ ꓒ ꓠꓬ ꓬꓰ-ꓢꓴ ꓔꓯ ꓟꓬꓽ ꓠꓬꓲ ꓠꓲꓹ ꓠꓴ ꓫꓵꓽ ꓥ ꓐꓷ ꓔꓯ ꓗꓪ ꓐꓯ ꓔ ꓕꓽ ꓮꓸ ꓫꓵ ꓑꓶꓸ ꓓꓴ ꓐꓯ ꓕꓽ ꓬꓲ ꓔꓯ ꓠꓬ ꓡꓲ ꓛꓲ ꓧꓪꓽ ꓟꓽ ꓠꓽ ꓠ ꓪꓴꓸ ꓡꓰ ꓧꓪ ꓖꓶ ꓤ ꓟ ꓑꓶꓸ ꓓꓴ ꓬꓲ ꓔꓯ ꓠꓲꓹ ꓠꓴ ꓥ ꓖꓳ ꓡꓱ ꓐꓯ ꓔ ꓪꓴꓸ ꓔꓯ ꓥꓳ ꓡꓰ꓿ ꓪꓴꓸ ꓔꓯ ꓗꓪ ꓣꓳ ꓕꓲ ꓟ ꓓꓴꓽ ꓙꓽ ꓠꓽ ꓔ ꓪꓴꓸ ꓗꓪ ꓟꓽ ꓐꓯ ꓢꓲ ꓕꓽ ꓤ ꓐꓱ ꓘꓹ ꓠꓬ ꓬ-ꓗꓴ ꓔꓯ ꓟꓬꓽ ꓠꓬꓲ ꓠꓲꓹ ꓠꓴ ꓙꓳ꓿ ꓪꓴꓸ ꓔꓯ ꓗꓪ ꓡꓳꓸ ꓠꓬꓲ ꓕꓽ ꓠꓴ ꓠꓲꓹ ꓟ ꓠꓬꓲꓽ ꓫꓵꓽ ꓗ ꓡ ꓐꓷ꓿ ꓠꓴ ꓠꓲꓹ ꓠꓬꓲꓽ ꓫꓵꓽ ꓙꓳˍ ꓟ ꓔꓯ ꓗꓪ ꓐꓰ ꓡꓳꓸ ꓓꓳ ꓡ꓿ ꓪꓴꓸ ꓔꓯ ꓗꓪ ꓙꓳ ꓣꓳ ꓓꓴꓽ ꓙꓽ ꓠꓬꓲ ꓓꓴ ꓙꓳˍ ꓠꓴ ꓟ ꓮꓸ ꓫꓵ ꓥ ꓐꓯ ꓕꓽ ꓣꓳ ꓐꓹ ꓐ ꓟꓹ ꓟ ꓣꓱꓽ ꓢꓴ ꓕꓲ ꓜꓴ ꓟ ꓮꓽ ꓘꓶꓸ ꓓꓴꓽ ꓙꓽ ꓠꓽ ꓔꓳꓸ ꓫꓬꓼ ꓐꓷ ꓗꓪ ꓙꓳ ꓣꓳ ꓧꓪꓸ ꓛꓲ ꓓꓴ ꓤ ꓠꓱ ꓕꓲ ꓣꓳ ꓥꓪ ꓪ ꓡꓰ ꓕꓲ ꓣꓳ ꓠꓬꓹ ꓢꓴ ꓢꓯꓸ ꓠꓬꓲ ꓖꓶ ꓟꓽ ꓛꓵˍ ꓥꓳ ꓡꓰ꓿ ꓠꓬꓲ ꓣꓳ ꓢ ꓣꓳ ꓠꓬꓹ ꓢꓴ ꓠꓲ ꓔꓯ ꓪ ꓙꓳ ꓣꓳ ꓮꓽ ꓘꓶꓸ ꓧꓪꓸ ꓛꓲ ꓓꓴ ꓙꓳˍ꓿ ꓠꓴ ꓠꓲꓹ ꓟ ꓕꓲ ꓣꓳ ꓔꓯ ꓓꓰ ꓖꓶˍ ꓐꓯ ꓠꓬ ꓒꓬꓱꓼ ꓡ ꓠꓹ ꓟ ꓔꓳꓸ ꓫꓵꓽ ꓕꓱ ꓡꓱ ꓒꓬꓱꓼ ꓡ ꓠꓹ ꓫꓵꓽ ꓥ ꓟ ꓔꓯ ꓡꓳꓸ ꓟꓳꓻ ꓪ ꓓꓻ ꓥ꓿ ꓬꓲ ꓪꓴꓸ ꓕꓲ ꓟ ꓣꓳ ꓧꓪꓸ ꓛꓲ ꓓꓴ ꓥꓳ ꓡꓰ꓿ ꓖꓳ ꓡꓱ ꓥ ꓟ ꓑꓶꓸ ꓓꓴ ꓣꓳ ꓐꓹ ꓐ ꓟꓹ ꓟ ꓣꓱꓽ ꓢꓴ ꓣꓳ ꓤ ꓠꓱ ꓠꓬꓲ ꓣꓳ ꓢ ꓣꓳ ꓙꓳˍ ꓢꓴ ꓧꓪ ꓠꓲ ꓮ ꓡꓲ ꓟ ꓔꓯ ꓡꓰ ꓠꓲ ꓕꓲ ꓡꓬ ꓠꓴ ꓠꓲꓹ ꓟ ꓟꓳꓸ ꓖꓶ ꓪ ꓠꓹ ꓟ ꓠꓬꓲ ꓔꓯ ꓗꓪ ꓚꓳꓹ ꓣꓳ ꓢꓳ ꓟꓶ ꓪ ꓓꓻ ꓥ ꓐꓯ ꓠꓴ ꓪ ꓠꓯꓸ ꓥꓳ ꓡꓰ꓿ ꓪ ꓓꓻ ꓖꓳ ꓡꓱ ꓥ ꓐꓷˍ ꓕꓯ ꓠꓯ ꓔꓯ ꓗꓪ 29 ꓝꓲꓸ ꓗꓪ ꓡꓰ ꓐꓯ ꓐꓯ ꓠꓬ ꓕꓲ ꓠꓬꓲ ꓙꓳˍ ꓠꓬ ꓬ-ꓗꓴ ꓠꓽ ꓮꓸ ꓠꓴ ꓒ ꓡ ꓚ ꓔꓬ ꓥ ꓖꓳ ꓡꓱ ꓐꓯ ꓔ ꓥꓳ ꓡꓰ꓿ ꓪ ꓕꓽ ꓮ ꓕꓳ ꓬꓰ-ꓢꓴ ꓠꓬ ꓧꓪꓽ ꓧꓪ ꓒ ꓡꓲ ꓛꓲ ꓗꓪ ꓡꓲ ꓛꓲ ꓗꓪ ꓙꓰ ꓢꓴ ꓖꓳ ꓡꓱ ꓫꓵꓽ ꓕꓲ ꓣꓳ ꓥ ꓥ ꓐꓯˍ ꓟ ꓐꓰ ꓕꓲ ꓡꓬ ꓬꓲ ꓠꓬꓲ ꓡꓽ ꓡ ꓪꓴꓸ ꓡꓰ ꓡꓲ ꓛꓲ ꓗꓪ ꓐꓰ ꓡꓽ ꓡ ꓕꓽ ꓥꓳ ꓡꓰ꓿ ꓮꓽ ꓘꓶꓸ ꓦꓲ ꓟꓶˍ ꓖꓳ ꓡꓱ ꓐꓯ ꓔ ꓥꓳ ꓡꓰ꓿ ꓮꓽ ꓘꓶꓸ ꓦꓲ ꓟꓶˍ ꓡꓳ ꓖꓳ ꓡꓱ ꓐꓯ ꓔ꓿ ꓪ ꓕꓽ 30 ꓝꓲꓸ ꓗꓪ ꓖꓶ ꓬꓰ-ꓢꓴ ꓡꓰ ꓬꓲ ꓠꓬꓲ ꓤ ꓔꓯ ꓠꓯꓸ ꓥꓳ ꓡꓰ ꓬ-ꓗꓴ ꓔꓯ ꓥꓪ ꓮꓽ ꓘꓶꓸ ꓦꓲ ꓟꓶˍ ꓔꓯ ꓖꓳ ꓗꓪ ꓖꓳ ꓐꓯˍ ꓥꓳ ꓡꓰ꓿ ꓬꓲ ꓠꓬꓲ ꓤ ꓟ ꓮꓸ ꓠꓴ ꓒ ꓡ ꓚ ꓦ ꓟ ꓔꓯ ꓠꓲ ꓠꓲ ꓟ ꓥꓪ ꓔꓯ ꓔꓯ ꓖꓶ ꓤ ꓡꓰ ꓠꓯ ꓐꓯˍ꓿ ꓮ ꓔꓲ ꓮ ꓔꓲ ꓐꓯˍ ꓟ ꓗꓪ ꓐꓯ ꓕꓽ ꓥꓳ ꓡꓰ꓿ ꓮ ꓟꓯꓹ ꓡꓰ ꓟ ꓐꓯˍ ꓮꓽ ꓙꓵ ꓖꓶ ꓤ ꓡꓰ ꓡꓰ ꓟ ꓐꓯˍ꓿ ꓮ ꓔꓲ ꓤ ꓖꓶ ꓤ ꓡꓰ ꓠꓯ ꓬꓲ ꓬꓲꓼ ꓟ ꓖꓳ ꓡꓱ ꓐꓯ ꓐ꓿ ꓪ ꓕꓽ ꓗꓪ ꓦꓲ ꓟꓶˍ ꓐꓯ ꓓꓴ ꓕꓲ ꓘꓶꓽ ꓔꓯ ꓣꓳ ꓓꓴꓽ ꓙꓽ ꓮ ꓔꓲ ꓤ ꓥꓪ ꓕꓱ ꓠꓲꓹ ꓫꓵˍ ꓥꓳ ꓡꓰ ꓥꓪ ꓕꓱ ꓠꓲꓹ ꓫꓵˍ꓿ ꓣꓳ ꓖꓽ ꓟ ꓓꓰ ꓗꓪ ꓗꓳ ꓟꓴꓽ ꓗꓪ ꓔꓬ ꓢꓴ ꓠꓬ ꓮꓽ ꓙꓵ ꓢꓴ ꓢꓷꓸˍ ꓥꓳ꓿ ꓦꓲ ꓟꓶˍ ꓐꓯ ꓕꓽ ꓕꓲ ꓙꓶꓽ ꓟ ꓦꓲ ꓟꓶˍ ꓐꓯ ꓠꓴ ꓥꓳ ꓡꓰ꓿ ꓠꓯꓼ ꓠꓯꓼ ꓗꓪ ꓠꓯꓼ ꓠꓯꓼ ꓫꓵ ꓫꓵ ꓔꓴ ꓡ ꓢꓲ ꓠꓲ ꓞꓳ ꓟꓳꓽ ꓐꓴ ꓖꓶ ꓥꓳ ꓡꓰ꓿ ꓠꓯꓼ ꓠꓯꓼ ꓫꓵ ꓫꓵ ꓙ ꓚ ꓢꓲ ꓠꓲ ꓪꓴꓸ ꓡꓰ ꓠꓬ ꓦ ꓟꓲ ꓗꓪ ꓖꓳ ꓡꓱ ꓖꓬ ꓔꓯ ꓣꓳ ꓫꓵꓽ ꓥ꓿ ꓖꓳ ꓡꓱ ꓙꓰ ꓢꓲ ꓠꓯꓼ ꓠꓯꓼ ꓫꓵ ꓫꓵ ꓶꓼ ꓡꓶꓽ ꓔ ꓕꓽ ꓖꓳ ꓡꓱ ꓖꓰ ꓟꓶ ꓘꓶꓽ ꓮ ꓡꓲ ꓟꓶ ꓘꓶꓽ ꓶꓼ ꓡꓶꓽ ꓗ ꓡ ꓢꓲ ꓠꓲ ꓟꓳꓼ ꓡꓳ ꓙ ꓐꓱ ꓫꓵꓽ ꓠꓯꓼ ꓟꓽ ꓙꓳ ꓥꓳ ꓡꓰ꓿ ꓪꓴꓸ ꓡꓰ ꓖꓰ ꓕꓽ ꓟꓶ ꓘꓶꓽ ꓠꓽ ꓢꓯꓼ ꓡꓲ ꓦ ꓟꓽ ꓘꓴ ꓬꓲ ꓪꓽ ꓙꓲ-ꓢꓴ ꓖꓳ ꓡꓱ ꓔꓳꓹ ꓜꓳꓽ ꓜꓳꓽ ꓐꓷˍ ꓥꓳ꓿ ꓖꓳ ꓡꓱ ꓗꓹ ꓥ ꓥꓳ ꓡꓰ꓿ ꓢꓯꓼ ꓡꓲ ꓦ ꓟꓽ ꓘꓴ ꓮꓸ ꓫꓵ ꓡꓲ ꓟꓽ ꓓꓴꓽ ꓙꓽ ꓥꓳ ꓡꓰ꓿ ꓬꓲ ꓬꓲ ꓡꓲ ꓛꓵꓽ ꓢꓯꓼ ꓟꓽ ꓙꓳ ꓦꓲ ꓟꓶ ꓐꓯ ꓕꓽ ꓠꓬ ꓣꓳ ꓶꓻ ꓙ ꓜꓲꓼ ꓥ꓿ ꓪ ꓕꓽ ꓬꓹ ꓗꓴ ꓧꓪ ꓠꓲ ꓧꓪꓽ ꓧꓪ ꓒ ꓥ ꓟ ꓑꓶꓸ ꓓꓴ ꓡꓰ ꓛꓲ ꓬꓹ ꓖꓽ ꓡ ꓮ ꓡꓲ ꓔꓴ ꓫꓵꓽ ꓗꓪ ꓡꓰ ꓧꓪꓽ ꓟꓳꓻ ꓕꓽ ꓠꓽ ꓦꓲ ꓟꓶ ꓠꓴ ꓡꓰ ꓟꓽ ꓦꓲ ꓟꓶ ꓪ ꓡꓰ ꓓꓴꓽ ꓙꓽ ꓢꓲ ꓥꓳ ꓡꓰ꓿ ꓬꓲ ꓠꓽ ꓠꓬꓲ ꓔꓶ ꓚꓪ ꓡꓰ ꓟꓽ ꓢꓷ ꓖꓳ ꓕꓽ ꓢꓲ ꓧꓪꓽ ꓟ ꓪ ꓡꓳ ꓫꓵꓽ ꓥ ꓟ ꓑꓶꓸ ꓓꓴ꓿ ꓪ ꓕꓽ ꓬꓰ ꓧꓪ ꓪ ꓜꓲ ꓦꓲ ꓟꓶ ꓥꓳ ꓐꓯ ꓠꓴ ꓖꓳ ꓡꓱ ꓣꓳ ꓓꓴꓽ ꓙꓽ ꓛꓲ ꓡ ꓓꓴ ꓙꓳ ꓫꓬꓼ ꓠꓯ ꓥꓳ ꓡꓰ꓿ ꓪ ꓕꓽ ꓖꓯ ꓬꓲ ꓬꓲꓼ ꓟ ꓖꓳ ꓘꓶꓸ ꓦꓲ ꓟꓶ ꓐꓯ ꓠꓬꓲꓽ ꓧꓪꓹ ꓠꓬꓲꓽ ꓧꓪꓹ ꓐꓯ ꓥꓳ ꓡꓰ꓿ ꓮ ꓔꓯ ꓖꓶ ꓤ ꓡꓰ ꓖꓳ ꓡꓱ ꓐꓯ ꓡꓰ ꓮ ꓔꓯ ꓤ ꓖꓶ ꓤ ꓡꓰ ꓔꓲ ꓐꓯ ꓐꓷˍ ꓥꓳ ꓡꓰ꓿ ꓪ ꓕꓽ ꓕꓲ ꓦꓲ ꓡꓰ ꓥ ꓠꓴ ꓪꓴꓸ ꓡꓰ ꓮꓽ ꓟꓯꓹ ꓖꓳ ꓑꓳ ꓔ ꓪꓴꓸ ꓓꓴꓽ ꓙꓽ ꓓꓴ ꓙꓳ ꓠꓯ ꓮ ꓔꓯ ꓖꓶ ꓖꓶ ꓤ ꓛꓲ ꓠꓯ ꓣꓳ ꓪꓴꓸ ꓡꓰ ꓓꓴꓽ ꓙꓽ ꓓꓴ ꓙꓳ ꓗꓪ ꓬꓲ ꓠꓬꓲ ꓤ ꓮꓸ ꓫꓵ ꓟ ꓔꓯ ꓬꓲ ꓠꓬꓲ ꓤ ꓕꓲ ꓣꓳ ꓢꓲ ꓠꓲ ꓬꓲ ꓬꓲꓼ ꓕꓲ ꓣꓳ ꓟ ꓔꓯ ꓮ ꓔ ꓠꓲ ꓪꓴꓸ ꓠꓬꓲ ꓔꓲ ꓪꓴꓸ ꓠꓬꓲ ꓦꓲ ꓟꓶ ꓫꓬ ꓠꓴ ꓮ ꓔꓯ ꓟꓽ ꓖꓶ ꓤ ꓪꓴꓸ ꓡꓰ ꓐꓯ ꓗꓹ ꓓꓴ ꓖꓶ ꓙꓳ ꓠꓯ ꓥꓳ ꓡꓰ꓿ ꓮ ꓕꓽ ꓟꓲ ꓦꓲ ꓟꓲ ꓠꓬꓲ ꓪꓴꓸ ꓫꓵ ꓡꓰ ꓟꓽ ꓥ ꓕꓲ ꓦꓲ ꓮꓽ ꓢꓴ ꓮ ꓕꓽ ꓪꓴꓸ ꓗꓪ ꓕꓲ ꓫꓵꓽ ꓓꓴꓽ ꓙꓽ ꓓꓴ ꓙꓳ ꓠꓴ ꓬꓰ-ꓢꓴ ꓠꓬ ꓧꓪꓽ ꓧꓪ ꓒ ꓐꓯ ꓬꓲ ꓧꓪꓽ ꓧꓪ ꓧꓪ ꓪ ꓬꓲ ꓕꓽ ꓠꓽ ꓕꓲ ꓦꓲ ꓠꓬꓲ ꓟ ꓑꓶꓸ ꓓꓴ ꓬꓲ ꓠꓬꓲ ꓤ ꓟ ꓖꓶ ꓬ-ꓗꓴ ꓖꓶ ꓟꓽ ꓜꓽ ꓟꓽ ꓜꓽ ꓠꓽ ꓟꓽ ꓗꓷ ꓓꓳ ꓥ ꓐꓯ ꓠꓴ ꓣꓳ ꓡꓰ ꓓꓴꓽ ꓙꓽ ꓓꓴ ꓙꓳ ꓠꓯ ꓥꓳ ꓡꓰ꓿ ꓮ ꓕꓽ ꓤ ꓠꓱ ꓠꓽ ꓤ ꓠꓱ ꓪꓴꓸ ꓗꓷ ꓪꓴꓸ ꓗꓪ ꓧꓪꓽ ꓧꓪ ꓘꓴꓽ ꓐꓯ ꓕꓽ ꓠꓬ ꓤ ꓠꓱ ꓠꓬ ꓟꓽ ꓥ꓿ ꓬꓲ ꓠꓬꓲ ꓤ ꓟ ꓗꓷ ꓑ ꓕꓲ ꓑ ꓕꓲ ꓫꓵꓽ ꓔꓲ ꓥ ꓟ ꓑꓶꓸ ꓓꓴ ꓥꓳ ꓡꓰ꓿ ꓪꓴꓽ ꓫꓵꓽ ꓔꓲ ꓥ ꓐꓯ ꓠꓴ ꓪꓴꓸ ꓡꓰ ꓚꓽ ꓪ ꓓꓻ ꓪ ꓫꓬ ꓠꓯ꓿ ꓮ ꓕꓽ ꓠꓲꓹ ꓟ ꓟ ꓠꓲ ꓮ ꓟꓶ ꓣꓳ ꓓꓴꓽ ꓙꓽ ꓚꓱꓹ ꓐꓯ ꓕꓽ ꓠꓲ ꓟꓽ ꓦ ꓡꓱ ꓢꓴ ꓕꓲ ꓣꓳ ꓪ ꓡꓰ ꓪꓴꓸ ꓠꓬꓲ ꓡꓰ ꓟꓽ ꓞꓲ ꓗ ꓣꓳ ꓫꓵꓽ ꓔꓯ ꓪꓴꓸ ꓡꓰ ꓡꓳꓸ ꓓꓳ ꓡꓳ ꓫꓬ ꓠꓯ ꓥꓳ ꓡꓰ ꓣꓳ ꓡꓰ ꓓꓴꓽ ꓙꓽ ꓠꓬꓲ ꓓ꓿ ꓖꓯ ꓣꓳ ꓬꓲ ꓕꓲ ꓟꓹ ꓟ ꓪꓴꓸ ꓠꓬꓲ ꓦꓲ ꓟꓶ ꓫꓬꓹ ꓕ ꓫꓸ ꓠꓬꓲ ꓤ ꓥꓳ ꓤꓯ ꓮ ꓔꓯ ꓔꓯ ꓕꓲ ꓘꓰꓸ ꓔꓯ ꓖꓶ ꓠꓯ ꓮ ꓔꓯ ꓔꓯ ꓣꓳ ꓡꓰ ꓐꓯ ꓗꓹ ꓓꓴ ꓙꓳ ꓠꓯ꓿ ꓪ ꓕꓽ ꓗꓪ ꓖꓶ ꓣꓳ ꓬꓰ-ꓢꓴ ꓕꓲ ꓒꓳꓹ ꓚꓳ ꓣꓳ ꓛꓳꓽ ꓠꓬꓲ ꓕꓽ ꓖꓶ ꓬꓲ ꓐꓱ ꓖꓶ ꓮꓽ ꓘꓶꓸ ꓫꓱꓸ ꓤ ꓓꓴ ꓖꓶ ꓙꓳ ꓥꓳ ꓡꓰ꓿ ꓖꓳ ꓗꓹ ꓪ ꓕꓽ ꓬꓰ-ꓢꓴ ꓔꓯ ꓗꓳ ꓑꓳ ꓟꓲꓸ ꓙꓰ ꓢ ꓡꓱ ꓬꓲ ꓚ ꓟꓲꓽ ꓔꓯ ꓔꓯ ꓗꓪ ꓒꓬꓱꓼ ꓗꓷ ꓟ ꓔꓯ ꓡꓳꓸ ꓠꓬꓲ ꓕꓽ ꓖꓶ ꓬꓰ-ꓢꓴ ꓔꓯ ꓠꓽ ꓮꓽ ꓘꓶꓸ ꓫꓱꓸ ꓤ ꓓꓴ ꓖꓶ ꓙꓳ ꓪ ꓡꓰ ꓖꓳ ꓡꓱ ꓵ ꓠꓬꓲ ꓖꓳ ꓡꓱ ꓥꓳ ꓡꓰ꓿ ꓪ ꓕꓽ ꓪ ꓟ ꓠꓬ ꓪ ꓗꓪ ꓛꓬ ꓢꓲ ꓠꓬꓲ ꓮ ꓕꓽ ꓖꓳ ꓐꓳ ꓖꓰ ꓢꓯꓼ ꓠꓬꓲ ꓬ-ꓗꓴ ꓡꓰ ꓜꓽ ꓪꓴꓽ ꓙꓲ ꓪ ꓥꓪ ꓔꓯ ꓧꓶꓸ ꓕꓯ ꓪꓴꓽ ꓖꓶ ꓡꓯ ꓖꓳ ꓡꓱ ꓐꓯ ꓐꓴ꓿ ꓮ ꓕꓯ ꓬꓲ ꓠꓬꓲ ꓤ ꓟ ꓠꓽ ꓮ ꓢꓴ ꓢꓯꓸ ꓟꓽ ꓖꓶ ꓜꓽ ꓠꓴ ꓕꓯ ꓢꓲ ꓓꓰꓽ ꓕꓽ ꓡꓰ ꓟꓽ ꓖꓶ ꓠꓴ ꓕꓯ ꓢꓲ ꓦꓯꓸ ꓠꓲꓹ ꓙꓲꓽ ꓟ ꓠꓲꓹ ꓟ ꓙꓳ ꓟ ꓔꓯ ꓖꓳ ꓗꓪ ꓐꓰ ꓡꓳ ꓓꓳ ꓡ ꓬ-ꓗꓴ ꓠꓯꓸ ꓘꓴ ꓗꓪ ꓥꓳ ꓡꓰ ꓠꓲꓹ ꓫꓵˍ ꓠꓴ ꓢꓴ ꓔꓯ ꓙꓳˍ ꓠꓴ ꓔꓯ ꓠꓲꓹ ꓫꓵˍ ꓟ ꓖꓳ ꓡꓱ ꓫꓵ ꓠꓲꓹ ꓟ ꓙꓳˍ ꓟ ꓔꓯ ꓡꓳ ꓓꓳ ꓡ ꓐꓷ꓿ ꓖꓯ ꓮꓽ ꓢꓳ ꓝꓮꓲ ꓐꓯ ꓪ ꓡꓰ ꓪꓴꓸ ꓫꓵꓹ ꓟꓽ ꓐꓯ ꓐꓯ ꓖꓶ ꓜꓽ ꓩ ꓠꓯ ꓪꓴꓸ ꓗꓪ ꓖꓳ ꓡꓱ ꓡꓲ ꓢꓲ ꓔꓲ ꓐꓯ ꓗꓹ ꓢꓯꓼ ꓠꓲ ꓪꓴꓸ ꓡꓰ ꓐꓯ ꓓꓴ ꓙꓳ ꓜꓽ ꓪꓴꓽ ꓙꓳ ꓪ ꓟ ꓔꓯ ꓔꓲ ꓐꓯ ꓮ ꓔꓯ ꓟꓽ ꓖꓶ ꓡ ꓟ ꓢ ꓬꓲ ꓬꓲꓼ ꓟ ꓔꓯ ꓡꓰ ꓪ ꓕꓽ ꓬꓲ ꓬꓲꓼ ꓟ ꓡꓰ ꓐꓯ ꓐꓯ ꓠꓬ ꓬꓰ-ꓢꓴ ꓡꓰ ꓥ ꓛꓬ ꓡꓳ꓿ ꓥꓪ ꓦꓲ ꓟꓶ ꓫꓵˍ ꓐꓰ ꓗꓹ ꓠꓬꓲ ꓜꓽ ꓪꓴꓽ ꓙꓳ ꓪꓽ ꓕꓱ ꓟ ꓥꓪ ꓐꓰ ꓪꓴꓽ ꓫꓵꓽ ꓙꓲ ꓖꓴ ꓟꓽ ꓙꓳ ꓐꓯˍ ꓡꓳ꓿ ꓕꓱ ꓗꓪ ꓖꓶ ꓔꓯ ꓔꓲ ꓐꓯ ꓓꓴ ꓙꓳ ꓥꓳ ꓡꓰ ꓬꓰ-ꓢꓴ ꓠꓬ ꓮꓽ ꓢꓳ ꓐꓯ ꓪ ꓡꓰ ꓦꓲ ꓟꓶ ꓫꓵˍ ꓟ ꓑꓶꓸ ꓓꓴ ꓮꓽ ꓢꓳ ꓥꓪ ꓬꓲ ꓪꓴꓸ ꓘꓶꓽ ꓒꓴ ꓗꓪ ꓐꓯ ꓗꓷ ꓟ ꓐꓰ ꓕꓲ ꓡꓰ ꓥꓳ ꓡꓰ ꓣꓳ ꓔꓯ ꓮ ꓠꓬꓲ ꓒꓴ ꓫꓵꓽ ꓡꓰ ꓟꓽ ꓚ ꓣꓳ ꓜꓲꓽ ꓙꓬ ꓕꓽ ꓥꓳ ꓡꓰ ꓪꓴꓸ ꓗꓪ ꓡꓰ ꓑ ꓩꓴ ꓓꓴ ꓬꓰˍ ꓟ ꓔꓯ ꓪꓴꓸ ꓗꓪ ꓑ ꓩꓴ ꓬꓲ ꓜꓽ ꓪꓴꓽ ꓙꓳ ꓪ ꓟ ꓔꓯ ꓔꓲ ꓖꓳ ꓡꓰ ꓑ ꓢꓲ ꓠꓬꓲ ꓜꓽ ꓓꓴ ꓕꓲ ꓘꓶꓽ ꓟ ꓑꓶꓸ ꓓꓴ ꓡꓰ ꓑ ꓩꓴ ꓟ ꓔꓯ ꓖꓳ ꓗꓪ ꓐꓰ ꓡꓳꓸ ꓟꓳ ꓪ ꓔ꓿ ꓖꓳ ꓡꓱ ꓥ ꓑꓶꓸ ꓓꓴ ꓞꓳ ꓤ ꓠꓯꓸ ꓘꓶꓽ ꓗꓪ ꓫꓸ ꓙꓵ ꓓꓴ ꓫꓬꓹ ꓙꓵ ꓔꓳꓹ ꓜꓳꓽ ꓡ ꓕꓽ ꓠꓬ ꓕꓱ ꓗꓪ ꓣꓳ ꓧꓪꓸ ꓛꓲ ꓔ ꓠꓴ ꓗꓳ ꓑꓳ ꓔ ꓑꓳ ꓔꓲ ꓮ ꓠꓬꓲ ꓦꓲ ꓟꓶ ꓫꓬꓹ ꓐꓯ ꓖꓶ ꓠꓲ ꓥꓳ ꓡꓰ ꓮ ꓡꓲ ꓔ ꓐꓯ ꓖꓶ ꓠꓲ ꓮ ꓡꓲ ꓫꓵꓽ ꓔꓳꓹ ꓜꓳꓽ ꓐꓯ ꓖꓶ ꓠꓲ ꓣꓳ ꓜꓽ ꓪꓴꓽ ꓙꓳ ꓪ ꓠꓬ ꓫꓵꓽ ꓥ꓿ ꓥ ꓠꓬ ꓣꓳ ꓦ ꓡꓱ ꓢꓴ ꓐꓴ ꓣꓳ ꓦ ꓡꓱ ꓢꓴ ꓐꓴ ꓪꓴ-ꓢ ꓤ ꓠꓱ ꓐꓴ ꓠꓬ ꓣꓳ ꓠꓬ ꓪꓴ-ꓢ ꓤ ꓠꓱ ꓮꓽ ꓙꓵ ꓢꓴ ꓠꓬ ꓮ ꓡꓲ ꓥ ꓚꓳ ꓪꓴꓸ ꓙꓳ ꓪ ꓟꓶ ꓢꓴ ꓥꓳ ꓖꓳ ꓡꓱ ꓐꓯ ꓔ ꓥꓳ ꓡꓰ ꓗꓪ ꓘꓶꓽ ꓫꓵꓽ ꓫꓵꓽ ꓔꓯ ꓢꓲ ꓣꓳ ꓟꓸ ꓟꓲ ꓝꓲ ꓠꓬ ꓟꓽ ꓚꓲ ꓟꓶ ꓣꓳ꓿ ꓖꓳ ꓡꓱ ꓥ ꓟ ꓑꓶꓸ ꓓꓴ ꓗꓪ ꓐꓯ ꓠꓲꓹ ꓫꓵˍ ꓟ ꓠꓬ ꓣꓳ ꓔꓯ ꓗꓪ ꓙꓳ ꓓꓴꓽ ꓙꓽ ꓠꓬꓲ ꓠꓽ ꓟ ꓠꓬ ꓮ ꓡꓲ ꓫꓵꓽ ꓔꓳꓹ ꓜꓳꓽ ꓡ ꓥ ꓟꓲ ꓗꓳ ꓑꓳ ꓔ ꓑꓳ ꓓꓴꓽ ꓙꓽ ꓢꓲ ꓠꓬꓲ ꓣꓳ ꓮ ꓘꓶꓸ ꓒꓵꓽˍ ꓟ ꓔꓲ ꓠꓽ ꓟꓽ ꓪꓴꓽ ꓪ ꓡꓰ ꓠꓽ ꓟ ꓐꓱ ꓣꓳ ꓖꓶ ꓧꓪꓸ ꓛꓲꓽ ꓙꓲꓽ ꓙꓳˍ ꓐꓷ ꓐꓯ ꓠꓴ ꓔꓯ ꓗꓪ ꓐꓰ ꓣꓳ ꓢꓳ ꓟꓶ ꓪ ꓓꓽ ꓥ꓿ ꓪꓴꓸ ꓕꓯ ꓬ-ꓗꓴ ꓡꓰ ꓖꓳ ꓡꓱ ꓥ ꓠꓬ ꓮ ꓟꓶ ꓥꓪ ꓠꓴ ꓥꓪ ꓔꓯ ꓪꓴꓽ ꓙꓱꓽ ꓖꓶ ꓡꓯ꓿ ꓬ-ꓗꓴ ꓠꓬ ꓖꓳ ꓡꓱ ꓡꓰ ꓐꓯ ꓢꓲ ꓟ ꓳ ꓘꓰ ꓪꓴꓸ ꓐꓯ ꓖꓶ ꓓꓴ ꓥꓳ ꓠꓴ ꓜꓽ ꓪꓴꓽ ꓙꓱꓽ ꓪꓽ ꓟ ꓡꓯꓼ ꓙꓱ ꓐꓯ ꓕꓽ ꓠꓬ ꓥꓪ ꓔꓯ ꓪꓴꓽ ꓙꓱꓽ ꓖꓶ ꓡꓯ꓿ ꓖꓶ ꓡꓯ ꓓꓴ ꓖꓼ ꓐꓱ ꓫꓵꓽ ꓡꓰ ꓟꓽ ꓥ ꓥꓳ ꓡꓰ ꓪꓴꓽ ꓙꓱꓽ ꓡꓯ ꓢꓲ ꓖꓳ ꓡꓱ ꓐꓯ ꓬꓲ ꓠꓬꓲ ꓜꓽ ꓟ ꓠꓽ ꓬꓲ ꓠꓬꓲ ꓜꓽ ꓟ ꓕꓱ ꓟ ꓔꓯ ꓠꓲꓹ ꓟ ꓟ ꓔꓯ ꓣꓳ ꓪ ꓔꓯ ꓓꓴꓽ ꓙꓽ ꓓ ꓢꓴ ꓢꓯꓸ ꓐꓯ ꓪ ꓡꓰ ꓮꓽ ꓘꓶꓸ ꓟꓽ ꓠꓸ ꓪꓴꓽ ꓫꓵꓽ ꓞꓳ ꓤ ꓔꓬ ꓪ ꓡꓰ ꓔ ꓥ ꓥꓳ ꓡꓰ ꓣꓳ ꓥꓪ ꓚꓳ ꓐꓽ ꓥꓳ ꓐꓯ ꓓ ꓡ ꓜꓶꓽ ꓡꓰ ꓔꓳ ꓫꓵꓽ ꓕꓲ ꓣꓳ ꓔꓬ ꓛꓬ ꓥ꓿ ꓪꓴꓽ ꓙꓱꓽ ꓖꓶ ꓡꓯ ꓬꓲ ꓬꓲꓼ ꓟ ꓔꓯ ꓖꓳ ꓡꓱ ꓐꓯ ꓠꓬ ꓕꓽ ꓬꓲ ꓬꓲꓼ ꓟ ꓖꓶ ꓦꓲ ꓟꓶ ꓫꓵꓽ ꓫꓬ ꓠꓲ ꓖꓶ ꓕꓽ ꓖꓶ ꓬꓲ ꓬꓲꓼ ꓟ ꓖꓶ ꓮ ꓕꓱ ꓟ ꓜꓽ ꓪꓴꓽ ꓙꓱꓽ ꓪꓽ ꓗꓪ ꓐꓰ ꓥꓪ ꓮꓸ ꓫꓵ ꓥꓪ ꓐꓱ ꓶ ꓒꓬꓱꓼ ꓡ ꓟꓽ ꓓ ꓬꓲ ꓖꓳ ꓡꓱ ꓐꓱ ꓓꓽ ꓥꓳ ꓡꓰ ꓮꓸ ꓫꓵ ꓪ ꓡ ꓓꓴ ꓟꓽ ꓥ ꓕꓲ ꓐꓯ ꓠꓯ ꓬꓰ ꓪꓴ-ꓢ ꓬꓲ ꓠꓬꓲ ꓤ ꓬ-ꓗꓴ ꓐꓯ ꓟ ꓐꓰ ꓕꓲ ꓡꓰ ꓪꓴꓽ ꓙꓱꓽ ꓗꓽ ꓥ ꓖꓳ ꓡꓱ ꓐꓯ꓿ ꓖꓳ ꓕꓯ ꓬ-ꓗꓴ ꓡꓰ ꓬꓰ-ꓢꓴ ꓔꓯ ꓑ ꓑ ꓐꓰ ꓮꓸ ꓠꓴ ꓒ ꓡ ꓖꓶ ꓗꓷ ꓠꓬ ꓜꓽ ꓢꓲ ꓙꓰ ꓗꓷꓳ꓿ ꓖꓳ ꓡꓱ ꓐꓯˍ ꓥꓳ ꓡꓰ꓿ ꓗꓪ ꓖꓶ ꓔꓲ ꓤ ꓖꓳ ꓡꓱ ꓤ ꓪꓴꓽ ꓙꓳ ꓪ ꓔ ꓔꓲ ꓑ ꓪꓴ ꓢꓲ ꓤ ꓓꓴ ꓕꓲ ꓘꓶꓽ ꓟ ꓗꓪ ꓐꓰ ꓤ ꓪ ꓡꓰ ꓕꓯ ꓠꓬ ꓬꓲ ꓬꓲꓼ ꓟ ꓠꓬ ꓬꓰ-ꓢꓴ ꓠꓬ ꓙꓰ ꓗꓷꓳ ꓐꓯ ꓡꓲ ꓛꓲ ꓗꓪ ꓙꓰ ꓟꓽ ꓢꓷꓸ ꓗꓪ ꓙꓰ ꓟꓽ ꓢꓷꓸ ꓖꓳ ꓟ ꓠꓬ ꓟꓽ ꓐꓯ ꓔ ꓟ ꓑꓶꓸ ꓓꓴ ꓥꓳ ꓡꓰ꓿ ꓖꓳ ꓡꓱ ꓙꓰ ꓗꓷꓳ ꓖꓳ ꓡꓱ ꓐꓯ ꓥ꓿ ꓪ ꓕꓯ ꓗꓪ ꓬꓲ ꓟꓶꓽ ꓗꓪ ꓐꓯ ꓔ ꓟ ꓠꓬ ꓬꓰ-ꓢꓴ ꓠꓽ ꓬꓲ ꓤ ꓪꓴꓽ ꓙꓲꓽ ꓪꓽ ꓔꓯ ꓟꓳꓻ ꓟꓽ ꓟꓴ ꓢꓲ ꓖꓳ ꓡꓱ ꓬꓰˍ ꓡꓳ ꓖꓳ ꓡꓱ ꓐꓯ ꓔ ꓥꓳ ꓡꓰ꓿ ꓮ ꓢꓳ ꓐꓯ ꓟ ꓐꓰ ꓕꓲ ꓡꓰ ꓦꓲ ꓟꓶˍ ꓕꓽ ꓠꓬ ꓬꓲ ꓖꓳ ꓫꓵꓽ ꓠꓬꓲ ꓫꓵꓽ ꓔꓯ ꓬꓲ ꓖꓶ ꓟꓽ ꓓꓴꓽ ꓙꓽ ꓛꓲ ꓐꓷˍ ꓥꓳ꓿ ꓬꓲ ꓦꓲ ꓟꓶˍ ꓠꓴ ꓔꓯ ꓓꓴꓽ ꓙꓽ ꓛꓲ ꓟꓽ ꓑꓶꓸ ꓓꓴ ꓥꓳ ꓡꓰ꓿ ꓮ ꓠꓬꓲ ꓒꓴꓽˍ ꓐꓯ ꓠꓴ ꓟꓽ ꓙꓽ ꓜꓲꓼ ꓬꓲ ꓖꓶ ꓟꓽ ꓙꓽ ꓜꓲꓼ ꓪꓴ ꓫꓵꓽ ꓖꓶ ꓙꓳˍ ꓐꓷˍ ꓥꓳ꓿ ꓖꓳ ꓡꓱ ꓬꓰ ꓗꓷ ꓟ ꓪꓴꓸ ꓫꓵꓽ ꓗꓪ ꓚꓳ ꓖꓶ ꓙꓳˍ ꓥ꓿ ꓖꓳ ꓡꓱ ꓣꓳ ꓚꓬꓹ ꓪ ꓓꓻˍ ꓥ ꓐꓯ ꓠꓴ ꓠꓯ ꓪ ꓕꓽ ꓗꓪ ꓚꓳ ꓣꓳ ꓢꓳ ꓪ ꓓꓻ ꓠꓴ ꓠꓬ ꓬꓲ ꓪꓴꓸ ꓕꓲ ꓫꓵꓽ ꓟ ꓠꓬ ꓕꓲ ꓟ ꓟꓸ ꓟꓲ ꓟ ꓠꓬ ꓕꓲ ꓗꓪ ꓛꓲˍ ꓥ꓿ ꓢꓳ ꓗꓪ ꓚꓳ ꓮ ꓔꓯ ꓕꓲ ꓖꓼ ꓘꓶꓽ ꓢꓳ ꓐꓯ ꓐꓹ ꓐ ꓟꓹ ꓟ ꓣꓱꓽ ꓢꓴ ꓠꓬ ꓠꓴ ꓠꓲꓹ ꓠꓬꓲꓽ ꓔꓱꓹ ꓟꓽ ꓣꓱꓽ ꓠꓹ ꓟ ꓣꓳ ꓔꓳ ꓗꓪ ꓐꓰ ꓢꓳ ꓪ ꓓꓻ ꓥ꓿ ꓪ ꓕꓽ ꓥ ꓠꓬ ꓠꓴ ꓠꓲꓹ ꓠꓬꓲꓽ ꓫꓵꓽ ꓬꓰˍ ꓟ ꓗꓪ ꓐꓰ ꓬꓲ ꓟ ꓮ ꓡꓲ ꓥ ꓒꓬꓱꓼ ꓡ ꓟ ꓠꓹ ꓟ ꓔꓳꓸ ꓫꓵꓽ ꓫꓵꓽ ꓪꓴꓻ ꓖꓶ ꓒꓬꓱꓼ ꓡ ꓟ ꓔꓯ ꓖꓳ ꓗꓪ ꓐꓰ ꓡꓳꓸ ꓟꓳꓻ ꓪ ꓓꓻ ꓥ꓿ ꓪ ꓕꓽ ꓗꓪ ꓮ ꓟꓶ ꓕꓲ ꓘꓶꓽ ꓠꓬ ꓮꓸ ꓫꓵ ꓥ ꓐꓯ ꓕꓽ ꓦꓯꓸ ꓠꓲꓹ ꓙꓲˍ ꓟ ꓠꓲꓹ ꓟ ꓖꓶ ꓕꓲ ꓣꓳ ꓡꓰ ꓕꓲ ꓣꓳ ꓠꓯ ꓣꓳ ꓤ ꓠꓱ ꓠꓯꓸ ꓘꓴꓽ ꓗꓪ ꓡꓰ ꓫꓵꓽ ꓙꓳˍ ꓐꓯ ꓠꓴ ꓔꓯ ꓐꓹ ꓐ ꓟꓹ ꓟ ꓐꓴ ꓣꓳ ꓐꓹ ꓐ ꓟꓹ ꓟ ꓠꓬ ꓣꓳ ꓤ ꓠꓱ ꓬꓲ ꓫꓱꓽ ꓮ ꓡꓲ ꓔ ꓠꓴ ꓔꓯ ꓣꓳ ꓢꓷꓸ ꓪ ꓓꓻ ꓖꓳ ꓡꓱ ꓥ ꓟ ꓑꓶꓸ ꓓꓴ ꓖꓳ ꓟ ꓔꓯ ꓖꓶ ꓣꓳ ꓤ ꓠꓱ ꓕꓲ ꓣꓳ ꓟ ꓡꓰ ꓔ ꓕꓲ ꓣꓳ ꓟ ꓡꓰ ꓔ ꓐꓯ ꓠꓴ ꓬꓲ ꓫꓱꓽ ꓟ ꓖꓳ ꓟ ꓔꓯ ꓖꓶ ꓚꓬꓹ ꓠꓴ ꓢꓲ ꓐꓹ ꓐ ꓟꓹ ꓟ ꓣꓱꓽ ꓢꓴ ꓖꓶ ꓠꓲ ꓮꓽ ꓘꓶꓸ ꓕꓲ ꓧꓪꓸ ꓛꓲꓽ ꓓꓴ ꓙꓳˍ ꓟ ꓔꓯ ꓕꓲ ꓗꓪ ꓐꓰ ꓣꓳ ꓢꓳ ꓪ ꓓꓻ ꓥ ꓢꓳ ꓟꓶ ꓪ ꓓꓻ ꓥ ꓐꓯ ꓠꓴ ꓠꓯꓸ ꓥꓳ ꓡꓰ꓿ ꓮ ꓕꓽ ꓤ ꓪꓴꓽ ꓙꓳ ꓪ ꓔꓯ ꓪ ꓤ ꓪꓴꓽ ꓙꓳ ꓪ ꓪꓴꓽ ꓗꓷ ꓟ ꓐꓰ ꓕꓲ ꓡꓰ ꓣꓳ ꓥ ꓟꓲ ꓚꓳ ꓪꓴꓸ ꓙꓳ ꓪ ꓔꓯ ꓢꓲ ꓒꓽ ꓬꓰ-ꓢꓴ ꓡꓰ ꓣꓳ ꓔꓯ ꓚꓱꓹ ꓗꓷ ꓟ ꓪꓴ-ꓢ ꓤ ꓠꓱ ꓥ ꓟ ꓚꓳ ꓪꓴꓸ ꓙꓳ ꓪ ꓒꓬꓱꓼ ꓡ ꓟ ꓔꓯ ꓣꓳ ꓟꓽ ꓒꓴ ꓟꓽ ꓚ ꓟꓽ ꓬꓲ ꓪ ꓡꓰ ꓠꓹ ꓟ ꓤꓶꓻ ꓦꓬꓼ ꓠꓬꓲ ꓗꓪ ꓠꓬ ꓮꓽ ꓘꓶꓸ ꓬꓰ ꓠꓬꓲ ꓟ ꓔꓯ ꓕꓲ ꓗꓪ ꓐꓰ ꓣꓳ ꓢꓳ ꓟꓶ ꓪ ꓓꓻ ꓥ꓿ ꓖꓳ ꓡꓱ ꓠꓬꓲ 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 ꓟꓶꓽ ꓘꓶꓽ ꓞꓲ ꓗꓪ ꓣꓳ ꓟꓸ ꓟꓲ ꓗꓪ ꓐꓰ ꓬꓰ-ꓢꓴ ꓟꓸ ꓟꓲ ꓗꓪ ꓐꓰ ꓓꓴ ꓓꓴ ꓤ ꓕꓱ ꓡꓱ ꓙ ꓡꓯꓽ ꓘꓳˍ ꓟ ꓠꓬꓲ ꓔꓯ ꓗꓪ ꓛꓲˍ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓖꓳ ꓐꓯ ꓟꓸ ꓟꓲ ꓐꓱ ꓶ ꓕꓲ ꓠꓬꓲ ꓘꓶꓽ ꓪꓽ ꓘꓴ ꓢꓯꓼ ꓠꓲ ꓐꓯ ꓘꓶ ꓢꓲ ꓒꓽ ꓪꓴ-ꓢ ꓠꓴ ꓔꓯ ꓫꓸ ꓟꓳ꓿ ꓠꓴ ꓐꓯ ꓘꓶ ꓗꓪ ꓙꓳˍ ꓟ ꓠꓬ ꓮ ꓠꓱ ꓕꓯ ꓟ ꓒꓬꓱꓼ ꓗꓴꓸ ꓗꓷ ꓟ ꓫꓵꓽ ꓪꓴ ꓔꓯ ꓥꓪ ꓠꓴꓽ ꓡꓳꓸ ꓠꓬꓲ ꓕꓯ ꓥꓪ ꓠꓴꓽ ꓐꓱ ꓶ ꓧꓪꓸ ꓛꓲꓽ ꓓꓴˍ ꓐꓰ ꓤ ꓟꓳ ꓠꓹ ꓟ ꓬꓲ ꓫꓵꓽ ꓬꓲ ꓙꓲꓽ ꓗꓪ ꓧꓪꓸ ꓛꓲꓽ ꓓꓴ ꓕꓱ ꓡꓱ ꓠꓴ ꓐꓯ ꓘꓶ ꓗꓪ ꓐꓰ ꓥꓪ ꓠꓴꓽ ꓠꓬꓲꓸ ꓠꓬꓲ ꓟꓶ ꓘꓶ ꓬꓰ-ꓢꓴ ꓟꓸ ꓟꓲ ꓗꓪ ꓐꓰ ꓕꓱ ꓡꓱ ꓠꓬꓲꓸ ꓠꓬꓲ ꓤ ꓬꓰ-ꓢꓴˍ ꓐꓰ ꓬ-ꓗꓴ ꓟꓸ ꓟꓲ ꓗꓪ ꓐꓰ ꓥꓪ ꓠꓴꓽ ꓕꓱ ꓡꓱ ꓧꓪ ꓟꓲ ꓠꓬꓲ ꓪ ꓡꓰ ꓠꓬꓲ ꓪꓴ-ꓢ ꓠꓴ ꓔꓯ ꓫꓸ ꓟꓳ꓿ ꓕꓱ ꓟ ꓑ ꓙꓽ ꓢꓴ ꓥ ꓟꓲ ꓦ ꓗꓪ ꓧꓪꓸ ꓛꓲꓽ ꓓꓴ ꓒꓬꓱꓼ ꓡ ꓢꓲ ꓥꓪ ꓚꓲ ꓛꓬ ꓐꓰ ꓑ ꓙꓽ ꓢꓴ ꓮꓽ ꓙꓵ ꓠꓬ ꓢꓲ ꓒꓽ ꓠꓯꓸꓼ ꓗꓪ ꓕꓯ ꓟꓲ ꓕꓶꓻ ꓕꓶꓻ ꓔꓬ ꓢꓲ ꓠꓬꓲ ꓠꓴ ꓐꓯ ꓘꓶꓽ ꓠꓯꓸꓼ ꓘꓴꓽ ꓗꓪ ꓔꓬ ꓢꓲ ꓠꓬꓲ ꓪꓴ-ꓢ ꓠꓴ ꓡꓰ ꓥꓪ ꓠꓴꓽ ꓔꓯ ꓚꓳ ꓪꓴꓸ ꓙꓲꓽ ꓪꓽ ꓖꓶ ꓔ ꓟ ꓔꓯ ꓥꓪ ꓠꓴꓽ ꓟꓽ ꓒꓬꓽ ꓪ ꓡꓰ ꓠꓹ ꓟ ꓟꓽ ꓪꓴꓽ ꓗꓷ ꓠꓹ ꓟ ꓮ ꓟ ꓥ ꓟꓲ ꓧꓪꓸ ꓛꓲꓽ ꓓꓴ ꓤ ꓟꓳ ꓓꓴ ꓒꓬꓱꓼ ꓡ ꓝꓲ ꓐꓰ ꓟꓸ ꓟꓲ ꓟꓽ ꓟꓲ ꓡꓰ ꓠꓹ ꓟ ꓐꓱ ꓢꓲ ꓒꓽ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿